ꓮꓽ ꓙꓵ ꓢꓶ ꓧꓪ ꓧꓪ ꓠꓬꓲꓸ ꓠꓬꓲ ꓫꓵꓸ ꓕꓳ ꓵ ꓠꓹ ꓟ ꓝꓲ ꓠꓬ ꓬꓳ-ꓦ ꓕꓳ ꓶ 10 ꓕꓱ 31 ꓝꓲꓸ ꓗꓪ ꓐꓰ 42 ꓝꓲ ꓗꓪ ꓛꓲ꓿ ꓬꓴ-ꓓ ꓡ ꓞꓳ ꓠꓬ ꓬꓲ ꓔꓯ ꓡꓳꓸ ꓠꓹ ꓟ ꓬꓸ ꓛꓲ ꓖꓳˍ ꓡꓳ꓿ ꓬꓰ-ꓢꓴ ꓡꓰ ꓬꓲ ꓪꓽ ꓔꓯ ꓐꓹ ꓐ ꓗꓪ ꓐꓰ ꓙꓲˍ ꓟ ꓟꓲ ꓮꓽ ꓟꓬꓹ ꓠꓴ ꓪꓽ ꓔꓯ ꓥꓪ ꓟꓳꓸ ꓖꓶ ꓗꓷꓳ꓿ ꓟꓲ ꓮ ꓡꓲ ꓔꓲ ꓫꓵꓽ ꓟ ꓑꓶꓸ ꓓꓴ ꓠꓴ ꓪꓽ ꓠꓬ ꓥꓪ ꓔꓯ ꓬꓸ ꓛꓲ ꓡꓳ ꓐꓯˍ ꓡ ꓐꓰ ꓐꓯ ꓖꓶˍ ꓡꓳ꓿ ꓖꓳ ꓕꓯ ꓬꓴ-ꓓ ꓡ ꓞꓳ ꓡꓰ ꓬꓲ ꓔꓯ ꓒꓳꓹ ꓖꓶ ꓢꓲ ꓥꓪ ꓠꓴꓽ ꓠꓬ ꓙꓲˍ ꓟ ꓟꓲ ꓑꓶꓸ ꓓꓴ ꓠꓴ ꓔꓯ ꓬꓸ ꓛꓲ ꓡꓳˍ ꓐꓰ ꓬꓰˍ ꓟ ꓟꓽ ꓥ꓿ ꓠꓴ ꓠꓬ ꓐꓯ ꓟꓽ ꓚꓰꓼ ꓟ ꓐꓯˍ ꓟ ꓐꓰ ꓝꓮꓲ ꓠꓴ ꓠꓬ ꓡ ꓞꓳ ꓥ ꓢꓲ ꓚꓲ ꓛꓬ ꓔꓯ ꓪꓴ-ꓢ ꓥ ꓡꓳ ꓐꓯˍ ꓠꓬꓲ ꓠꓴ ꓔꓯ ꓬꓸ ꓛꓲ ꓡꓳˍ ꓐꓰ ꓬꓰˍ ꓟ ꓥ ꓡꓳ ꓐꓯ ꓖꓶˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓙꓽ ꓗ ꓕꓳ ꓶ ꓗꓪ ꓥꓪ ꓡꓰ ꓠꓴ ꓪꓽ ꓔꓯ ꓢꓲ ꓐꓴ ꓘꓪ ꓡꓳ ꓐꓰ ꓑꓳ ꓔ ꓡꓳ ꓟꓽ ꓥ ꓡ꓿ ꓢꓲ ꓫꓬ ꓕꓳ ꓶ ꓠꓽ ꓬꓲ ꓖꓳ ꓗꓷ ꓡꓰ ꓟꓽ ꓔ ꓟ ꓣꓳ ꓢꓷˍ ꓡꓳ꓿ ꓬꓰ-ꓢꓴ ꓐꓯ ꓘꓶ ꓟꓶ ꓗꓷ ꓢꓴ ꓐꓴ ꓔꓯ ꓬꓲ ꓡꓰ ꓢꓲ ꓐꓴ ꓘꓪ ꓠꓬ ꓐꓹ ꓐ ꓡꓰ ꓢꓲ ꓚꓰ ꓢꓲ ꓟꓲ ꓠꓯ ꓗꓪ ꓝꓲ ꓩꓴ ꓡ ꓢꓴ ꓥꓪ ꓡꓰ ꓥꓪ ꓠꓽ ꓪꓴ-ꓢ ꓮ ꓐꓲ ꓥ ꓡꓳ ꓐꓯˍ ꓠꓬꓲ ꓠꓴ ꓪꓽ ꓠꓽ ꓥꓪ ꓔꓯ ꓐꓯ ꓟꓽ ꓚꓰꓼ ꓟ ꓐꓯˍ ꓡꓳ ꓐꓰ ꓐꓯˍ ꓡ꓿ ꓥꓪ ꓐꓹ ꓐ ꓟꓲ ꓥꓪ ꓟꓽ ꓬꓰ ꓠꓬ ꓥꓪ ꓔꓯ ꓕꓽ ꓙꓵ꓿ ꓬꓲ ꓟꓲ ꓥꓪ ꓬꓰˍ ꓕꓯ ꓠꓽ ꓠꓴ ꓪꓽ ꓥꓪ ꓔꓯ ꓟꓽ ꓙꓵ ꓟꓲ ꓐꓹ ꓐ ꓥꓪ ꓠꓯꓸ ꓔꓬ ꓟ ꓐꓰ ꓥꓪ ꓟꓲ ꓐꓹ ꓐ ꓠꓯꓸ ꓔꓬ ꓟ ꓠꓴ ꓪꓽ ꓢꓷꓸ ꓡꓰ ꓢꓲ ꓙꓽ ꓜꓲꓼ ꓡꓰ ꓠꓹ ꓟ ꓓꓴꓽ ꓙꓽ ꓟꓶ ꓓꓴ ꓟꓲ ꓕꓱ ꓟꓬ ꓟ ꓔꓯ ꓙꓵꓽ ꓐꓯˍ ꓡꓳ꓿ ꓬꓲ ꓪꓽ ꓠꓬ ꓝꓮꓲ ꓬꓲ ꓔꓯ ꓣꓳ ꓠꓹ ꓟ ꓝꓴꓲ ꓧꓪ ꓟꓲ ꓬꓰ-ꓢꓴ ꓠꓽ ꓬꓲ ꓪꓽ ꓔꓯ ꓐꓰ ꓓꓳ ꓙꓰꓳ꓿ ꓬꓲ ꓠꓬ ꓬꓴ-ꓓ ꓬꓲ ꓟ ꓗꓳ ꓐꓽ ꓢꓲ ꓬꓳ-ꓦ ꓡꓰ ꓗꓳ ꓓꓲ ꓔꓲꓹ ꓖꓶ ꓗꓴ ꓗꓪ ꓝꓮꓲ ꓙꓰ ꓢꓲ ꓗꓴ ꓗꓪ ꓔꓬ ꓬꓰˍ ꓡꓳ꓿ ꓡ ꓞꓳ ꓮꓽ ꓟꓬꓹ ꓠꓬ ꓬꓲ ꓔꓯ ꓡ ꓢꓲ ꓬꓳ-ꓦ ꓠꓽ ꓓꓴꓽ ꓙꓽ ꓟꓶˍ ꓟ ꓢꓷꓸ ꓡꓰ ꓓꓴ ꓮꓸ ꓫꓵ ꓟꓽ ꓬꓲ ꓠꓬꓲˍ ꓟꓲ ꓬꓲ ꓡꓰ ꓡ ꓞꓳ ꓕꓱ ꓕꓲ ꓣꓳ ꓔꓯ ꓖꓴ ꓢꓲ ꓐꓯˍ ꓟ ꓮꓽ ꓙꓵ ꓠꓬ ꓓꓵꓽˍ ꓟ ꓥ ꓡꓳ ꓐꓯˍ ꓡꓳ꓿ ꓗꓴ ꓗꓪ ꓡ ꓞꓳ ꓮꓽ ꓟꓬꓹ ꓬꓰ-ꓢꓴ ꓔꓯ ꓙꓵꓽ ꓡꓳ꓿ ꓮ ꓟꓶ ꓪꓴꓽ ꓗ ꓟ ꓠꓬ ꓪꓴ-ꓢ ꓓꓳ ꓫꓵꓸ ꓓꓳ ꓗꓪ ꓐꓰ ꓥ ꓡꓳ꓿